ꓮ ꓟꓶ ꓣꓱꓽ ꓠꓹ ꓟ ꓢꓲ ꓠꓬ ꓡꓴꓽ ꓘꓹ ꓕꓳ ꓶ 7 ꓕꓱ 1 ꓞꓲ ꓗꓴꓷꓼ ꓐꓰ 10 ꓞꓲ ꓗꓪ ꓛꓲ ꓣꓱꓽ ꓥꓳ꓿ ꓬꓰ-ꓢꓴ ꓠꓬ ꓑ ꓫꓬꓼ ꓐꓴ ꓑ ꓙꓽ ꓙꓽ ꓕꓱ ꓟꓬ ꓫꓵꓽ ꓐꓰ ꓓꓳ ꓡꓰ ꓠꓬ ꓘꓹ ꓒꓬꓱ ꓠꓴ ꓗꓪ ꓙꓰˍ ꓡꓳ꓿ ꓟꓯꓼ ꓓꓰꓽ ꓦꓬꓼ ꓙꓵꓽ ꓒ ꓬꓲ ꓮꓽ ꓘꓶꓸ ꓠꓲꓹ ꓠꓴˍ ꓟ ꓢꓳ ꓑꓸ ꓕꓲ ꓣꓳ ꓠꓬ ꓠꓻ ꓢꓲ ꓮ ꓡꓲ ꓫꓵꓽ ꓐꓰ ꓗꓹ ꓡꓳ꓿ ꓬꓰ-ꓢꓴ ꓓꓴ ꓬꓲ ꓑ ꓙꓽ ꓠꓬ ꓬꓴ-ꓓ ꓢꓳ ꓪꓳꓽ ꓕꓲ ꓣꓳ ꓠꓬ ꓔꓯꓹ ꓢꓲ ꓩꓴ ꓗꓷ ꓢꓲ ꓬꓲ ꓛꓳ ꓑꓸ ꓔꓯ ꓠꓻ ꓫꓬꓹ ꓖꓶ ꓡ ꓟ ꓬꓰ-ꓢꓴ ꓔꓯ ꓓꓰꓽ ꓬꓰ ꓢꓲ ꓡꓳ꓿ ꓬꓰ-ꓢꓴ ꓔꓬ ꓗꓪ ꓬꓲ ꓪꓽ ꓛꓲ ꓡ ꓠꓬ ꓬꓲ ꓪꓽ ꓡꓰ ꓬꓲ ꓔꓯ ꓟꓽ ꓓ ꓟꓽ ꓞꓹ ꓓꓰꓽ ꓢꓲ ꓠꓴ ꓬꓲ ꓔꓯ ꓬꓲ ꓙꓽ ꓐ ꓡ ꓠꓬ ꓮꓽ ꓘꓶꓸ ꓙꓲˍ ꓥꓳ꓿ ꓬꓲ ꓠꓽ ꓠꓴ ꓡꓰ ꓠꓴ ꓙꓲˍ ꓟ ꓟꓴꓽ ꓒꓴˍ ꓡꓳ꓿ ꓮ ꓡꓲꓳ ꓐꓰ ꓠꓬ ꓬꓲ ꓠꓽ ꓣꓳ ꓫꓵꓻ ꓔꓯ ꓠꓲꓹ ꓠꓴ ꓢꓲ ꓥꓪ ꓠꓴꓽ ꓐꓱ ꓤꓲ ꓦꓲ ꓫꓬꓹ ꓖꓶ ꓢꓴ ꓥ ꓡꓳ ꓐꓯˍ ꓡꓳ꓿ ꓖꓳ ꓕꓯ ꓬꓰ-ꓢꓴ ꓠꓬ ꓬꓲ ꓪꓽ ꓔꓯ ꓞꓳ ꓙꓰ ꓢꓲ ꓟꓯꓼ ꓢꓲ ꓒꓽ ꓖꓳ ꓕꓲ ꓣꓳ ꓦꓲ ꓑ ꓕꓲ ꓗꓪ ꓛꓲ ꓬꓰˍ ꓕꓯ ꓟꓯꓼ ꓢꓲ ꓒꓽ ꓡꓰ ꓬꓲ ꓛꓳꓽ ꓒꓯꓹ ꓐꓴ ꓔꓯ ꓢꓲ ꓩꓴ ꓗꓷ ꓢꓲ ꓬꓰ-ꓢꓴ ꓔꓯ ꓕꓱ ꓡꓱ ꓐꓰ ꓖꓶ ꓬꓰ ꓢꓲ ꓡꓳ꓿ ꓢꓲ ꓒꓽꓳ ꓥꓪ ꓠꓬ ꓟꓽ ꓒꓴ ꓢꓴ ꓥ ꓠꓬ ꓠꓴ ꓔꓯ ꓥꓪ ꓦꓲ ꓗꓪ ꓓꓴ ꓡ ꓢꓲ ꓠꓲꓹ ꓟꓽ ꓫꓵ꓿ ꓥꓪ ꓢꓲ ꓕꓯ ꓟꓲ ꓠꓴ ꓔꓬ ꓗꓪ ꓡ ꓟꓽ ꓒꓴ ꓠꓴ ꓟꓽ ꓡ ꓟ ꓥ ꓡꓳ꓿ ꓖꓴ ꓡꓲ ꓥ ꓟꓲ ꓠꓴ ꓐꓯ ꓘꓶ ꓕꓲ ꓘꓶ ꓗꓪ ꓐꓰ ꓥꓪ ꓔꓯ ꓣꓱꓽ ꓙ ꓢꓴ ꓠꓽ ꓓꓻ ꓡꓰˍ ꓥꓳ꓿ ꓮ ꓡꓲꓳ ꓐꓰ ꓠꓬ ꓥꓪ ꓟꓲ ꓢꓴ ꓙꓵꓽ ꓪ ꓠꓯꓸꓼ ꓗꓪ ꓔꓬ ꓢꓴ ꓥ ꓡꓳ꓿ ꓥꓪ ꓠꓯꓸꓼ ꓗꓪ ꓟꓲ ꓟꓯꓼ ꓒ ꓐꓴ ꓙꓳˍ ꓡꓳ꓿ ꓥꓪ ꓡꓰ ꓕꓱ ꓕꓲ ꓣꓳ ꓔꓯ ꓙꓵꓻ ꓐꓬ ꓠꓬ ꓬꓲ ꓠꓽ ꓙꓵꓻˍ ꓥꓳ꓿ ꓖꓳ ꓕꓲ ꓣꓳ ꓔꓯ ꓡꓰ ꓐꓬ ꓠꓬ ꓬꓲ ꓠꓽ ꓡ ꓥꓳ꓿ ꓥꓪ ꓛꓳ ꓑꓸ ꓔꓯ ꓠꓴ ꓕꓱ ꓟ ꓬꓰ ꓐꓬ ꓠꓬ ꓬꓲ ꓠꓽ ꓥꓪ ꓐꓯˍ ꓟ ꓡꓰ ꓐꓰ ꓬꓰˍ ꓥꓳ ꓐꓰ ꓐꓰ ꓬꓰ ꓢꓲˍ ꓡꓳ꓿ ꓐꓯ ꓘꓶ ꓕꓱ ꓟ ꓬꓰ-ꓢꓴ ꓑ ꓙꓽ ꓗꓷ ꓠꓬ ꓓꓴꓽ ꓙꓽ ꓟꓶ ꓡꓰ ꓠꓬꓲ ꓕꓲ ꓒꓳꓹ ꓢꓲ ꓬꓲ ꓔꓯ ꓛꓳꓽ ꓡ ꓢꓴ ꓢꓳ ꓣꓴ ꓔꓯ ꓠꓴ ꓪꓽ ꓔꓯ ꓥꓪ ꓐꓰ ꓖꓶˍ ꓠꓬꓲ ꓬꓲ-ꓢꓷ-ꓡꓰ ꓐꓴ ꓗꓳ ꓡꓳ ꓗꓪ ꓟꓲ ꓙꓵꓻ ꓠꓲꓹ ꓕꓱ ꓘꓶꓽ ꓛꓲ ꓪꓴꓽˍ ꓟ ꓥꓪ ꓟꓽ ꓟꓳꓼ ꓠꓬꓲ ꓑꓬ ꓡꓳ꓿ ꓟꓰ ꓢꓲ ꓒꓽ ꓡꓰ ꓢꓲ ꓩꓴ ꓡ ꓟ ꓡ ꓞꓳ ꓖꓳ ꓙꓰ ꓦꓴ ꓦꓲ ꓗꓪ ꓬꓲ ꓛꓲ ꓠꓬ ꓞꓳ ꓑꓸ ꓓꓻ ꓡꓰˍ ꓟ ꓔꓯ ꓟꓳꓼˍ ꓡꓳ꓿ ꓮ ꓟꓶ ꓵ ꓗꓷ ꓟ ꓠꓬ ꓪꓴ-ꓢ ꓓꓳ ꓫꓵꓹ ꓓꓳ ꓗꓪ ꓐꓰ ꓥ ꓡꓳ꓿